ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓔꓱꓹ ꓟ ꓪꓴ-ꓢ ꓶꓽ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓓꓰ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓪꓴꓽ ꓮꓽ ꓛꓵ ꓧꓪ ꓧꓪ ꓥ ꓡ꓿ ꓠꓬꓲ ꓠꓬꓲ ꓠꓬ 2026 ꓘꓴ ꓠꓯꓸ ꓗꓪ 37 ꓟ ꓠꓽ ꓞꓳ ꓠꓬꓲ ꓥ ꓡꓳ꓿ ꓠꓬꓲ ꓠꓬꓲ ꓗꓪ ꓣꓳ ꓐꓳ ꓐ ꓙꓽ ꓪ ꓟ ꓠꓬ ꓪꓴ-ꓢ ꓶꓼ ꓓꓳ ꓫꓱꓹ ꓓꓳ ꓧꓪꓽ ꓗꓴ ꓓꓵ 103 ꓓꓴ ꓚꓱꓹ ꓟꓵꓽ ꓘꓳꓼ ꓐꓰ ꓫꓸ ꓕꓱˍ ꓟ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓗꓪ ꓠꓬ ꓔꓲ ꓒ ꓙꓳ-ꓢꓯꓸ ꓞꓳꓽ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠꓽ ꓠꓹ ꓔꓴ ꓬꓲꓼ ꓡꓯ꓿ ꓠꓲꓹ ꓠꓬꓲ ꓟ ꓬꓲꓼ ꓤ ꓠꓬꓲ ꓤ ꓐꓴ ꓢ ꓠꓯ ꓠꓬ 31 ꓟ ꓢꓲ ꓒ ꓦꓬꓼ ꓠꓬꓲ ꓥ ꓡꓳ꓿ ꓢ ꓠꓯ ꓣꓳ ꓠꓹ ꓠꓹ ꓪꓴꓸ ꓟ ꓢꓲꓽ ꓫꓬ ꓕꓳ ꓶ ꓠꓬ ꓟ-ꓘꓳ ꓕꓳ ꓶ 12 ꓕꓱ 28 ꓝꓲꓸ ꓗꓪ ꓐꓰ 34 ꓝꓲꓸ ꓗꓪ ꓞꓲ ꓥ ꓡꓳ꓿ ꓙꓵꓽ ꓗ ꓟꓸ ꓒ ꓕꓲ ꓣꓳ ꓟ ꓠꓬ ꓢꓲ ꓒꓽ ꓬꓰ-ꓢꓴ ꓔꓯ ꓡ ꓢꓲ ꓠꓬꓲ ꓙꓵꓽ ꓗ ꓘꓳꓽ ꓠꓯꓸꓼ ꓗꓪ ꓮ ꓡꓲ ꓙꓵꓽ ꓗ ꓠꓬ ꓪꓴꓽ ꓓꓲ ꓡꓰ ꓟ ꓠ ꓠꓬꓲˍ ꓡꓳ꓿ ꓢꓲ ꓒꓽ ꓬꓰ-ꓢꓴ ꓡꓰ ꓬꓲ ꓔꓯ ꓠꓴ ꓪꓽ ꓐꓹ ꓐ ꓪꓴ-ꓢ ꓔꓯ ꓕꓲ ꓠꓲꓹ ꓟ ꓡꓱꓸꓼ ꓕꓲ ꓤ ꓠꓲꓹ ꓡꓱꓸꓼ ꓕꓲ ꓶꓻ ꓟꓬ ꓡꓱꓸꓼ ꓫꓬꓼ ꓙꓳ ꓔꓯ ꓑꓳꓸ ꓠꓲ ꓠꓱ ꓝꓮꓲ ꓠꓴ ꓠꓴꓽ ꓞꓳ ꓞꓳ ꓔꓯ ꓥ ꓟꓲ ꓠꓴ ꓖꓳ ꓓꓱ ꓡꓰ ꓐꓰ ꓠꓲ ꓠꓱ ꓐꓰ ꓐꓯ ꓖꓶˍ ꓡꓳ꓿ ꓖꓳ ꓕꓯ ꓙꓵꓽ ꓗ ꓟꓸ ꓒ ꓖꓳ ꓕꓲ ꓣꓳ ꓟ ꓠꓬ ꓟꓸ ꓒꓽꓳ ꓠꓴ ꓠꓬ ꓔꓱꓹ ꓔꓱꓹꓼ ꓐꓯ ꓜꓳꓽ ꓖꓳ ꓐꓰ ꓐꓯ ꓖꓶˍ ꓡꓳ꓿ ꓢꓲ ꓒꓽ ꓬꓰ-ꓢꓴ ꓬꓲ ꓡꓯꓸ ꓔꓲꓸ ꓒꓳꓹ ꓢꓲ ꓠꓬꓲ ꓠꓴ ꓠꓬ ꓟꓴꓽ ꓗꓪ ꓗꓴꓷꓼ ꓐꓰ ꓶꓼ ꓤ ꓟꓽ ꓗꓷ ꓓꓳ ꓐꓰ ꓐꓯ ꓖꓶˍ ꓡꓳ꓿ ꓬꓲꓼ ꓤ ꓠꓬꓲ ꓤ ꓐꓴ ꓢꓲꓽ ꓫꓬ ꓕꓳ ꓶ ꓕꓱ ꓟ ꓔꓯ ꓣꓳ ꓡꓳꓸ ꓠꓬꓲˍ ꓕꓯ ꓬꓲ ꓪꓴꓸ ꓕꓲ ꓫꓵꓽ ꓟ ꓠꓬ ꓪꓴ-ꓢ ꓙꓵꓽ ꓗ ꓔꓯ ꓣꓳ ꓪꓴꓸ ꓠꓶꓸ ꓗꓪ ꓐꓰ ꓢꓷꓸˍ ꓕꓲ ꓖꓼ꓾ ꓪꓴ-ꓢ ꓙꓵꓽ ꓗ ꓔꓯ ꓣꓳ ꓢꓷꓸˍ ꓕꓲ ꓖꓼ ꓟꓴꓽ ꓗꓪ ꓗꓴꓷꓼ ꓗꓪ ꓟꓽ ꓞꓲ ꓬꓰ ꓐꓰ ꓣꓳ ꓢꓷꓸ ꓪˍ ꓡꓳ꓿ ꓮ ꓡꓲꓳ ꓐꓯ ꓠꓬ ꓒ-ꓡꓲ-ꓢꓷ ꓕꓲ ꓣꓳ ꓟ ꓠꓬ ꓢꓲ ꓒꓽ ꓬꓰ-ꓢꓴ ꓔꓯ ꓫꓵꓽ ꓠꓬꓲˍ ꓡꓳ꓿ ꓙꓵꓽ ꓗ ꓮꓽ ꓙꓵ ꓡꓱꓸ ꓟ ꓘꓴꓽ ꓗꓪ ꓪꓴꓽ ꓓꓲ ꓡꓰˍ ꓟ ꓕꓲ ꓠꓬꓲꓽ ꓫꓵꓽ ꓥ ꓡꓳ꓿ ꓙꓵꓽ ꓗ ꓮꓽ ꓙꓵ ꓠꓬ ꓕꓲ ꓠꓬꓲꓽ ꓫꓵꓽ ꓗꓪ ꓚꓳ ꓓꓻˍ ꓡꓳ꓾ ꓕꓲ ꓠꓬꓲꓽ ꓫꓵꓽ ꓗꓪ ꓔꓰꓹ ꓓꓻˍ ꓡꓳ ꓐꓯˍ ꓟ ꓒ-ꓡꓲ-ꓢꓷ ꓖꓳ ꓕꓲ ꓣꓳ ꓬꓲ ꓢꓷꓸˍ ꓡꓳ꓿ ꓖꓳ ꓡꓱ ꓠꓬꓲ ꓬꓲ ꓠꓬ ꓢꓲ ꓒꓽ ꓬꓰ-ꓢꓴ ꓔꓯ ꓫꓵꓽ ꓠꓬꓲˍ ꓟ ꓥ ꓡꓳ꓿ ꓢꓲ ꓒꓽ ꓬꓰ-ꓢꓴ ꓥ ꓟꓲ ꓬꓲ ꓔꓯ ꓔꓱꓹ ꓔꓱꓹꓼ ꓐꓰ ꓒꓳꓹ ꓖꓶˍ ꓡꓳ꓿ ꓠꓴ ꓐꓹ ꓐ ꓪꓴ-ꓢ ꓔꓯ ꓕꓲ ꓠꓲꓹ ꓟ ꓡꓱꓸꓼ ꓕꓲ ꓤ ꓠꓲꓹ ꓡꓱꓸꓼ ꓕꓲ ꓶꓻ ꓟꓬ ꓡꓱꓸꓼ ꓠꓲꓹ ꓠꓱ ꓠꓴ ꓠꓴꓽ ꓞꓳ ꓕꓲ ꓢꓴ ꓔꓯ ꓥ ꓟꓲ ꓠꓴ ꓖꓳ ꓓꓱ ꓕꓲ ꓡꓰ ꓐꓰ ꓠꓲꓹ ꓠꓱ ꓐꓰ ꓢꓲ ꓒꓽ ꓬꓰ-ꓢꓴ ꓒꓳꓹ ꓖꓶˍ ꓡꓳ꓿ ꓙꓱꓽ ꓗ ꓥ ꓕ ꓑꓳꓸ ꓔꓯ ꓣꓳ ꓡꓳꓸ ꓠꓬꓲˍ ꓕꓯ ꓮ ꓡꓲ ꓫꓵꓽ ꓙꓱꓽ ꓗ ꓥ ꓟꓲ ꓠꓱ ꓠꓲꓹ ꓘꓴꓽ ꓠꓯꓸꓼ ꓗꓪ ꓞꓽ ꓔꓶ ꓓꓻˍ ꓟ ꓔꓯ ꓣꓳ ꓟꓳˍ ꓡꓳ꓿ ꓪꓴ-ꓢ ꓙꓱꓽ ꓗ ꓞꓲ ꓙꓰ ꓔꓯ ꓡꓳꓸ ꓠꓬꓲˍ ꓥ ꓟꓲ ꓬꓲ ꓪꓴꓸ ꓗꓪ ꓚꓳ ꓢ ꓡꓲ ꓔꓳꓹ ꓗꓪ ꓞꓲ ꓠꓬ ꓪꓴ-ꓢ ꓔꓯ ꓠꓲꓹ ꓠꓵ ꓠꓹ ꓟ ꓪꓴ-ꓢ ꓔꓯ ꓡꓲꓽ ꓙꓵꓻ ꓠꓹ ꓟ ꓚꓬꓹ ꓡꓳ꓿ ꓙꓲ ꓓꓻ ꓟ ꓠꓬ ꓠꓶꓽ ꓢꓲ ꓞꓳ ꓔꓯ ꓠꓲꓹ ꓠꓵ ꓠꓹ ꓟ ꓚꓬꓹ ꓡꓳ꓿ ꓮ ꓡꓲ ꓫꓵꓽ ꓙꓱꓽ ꓗ ꓔꓯ ꓡꓳꓸ ꓚꓬꓸ ꓥ ꓟꓲ ꓠꓱ ꓠꓲꓹ ꓠꓯꓸ ꓘꓴꓽ ꓗꓪ ꓔꓶ ꓔ ꓟ ꓡꓰ ꓥꓳ꓿ ꓢꓴ ꓤ ꓟꓶ ꓢꓴ ꓤ ꓖꓴ ꓔꓯ ꓕꓽ ꓠꓲꓹ ꓦꓯꓸ ꓐꓰ ꓐꓯˍ ꓟ ꓥ ꓟꓲ ꓠꓱ ꓠꓲꓹ ꓠꓯꓸ ꓗꓪ ꓔꓶ ꓔ ꓡꓳ꓿ ꓮ ꓡꓲ ꓫꓵꓽ ꓕꓲ ꓫꓵꓽ ꓠꓱ ꓠꓲꓹ ꓠꓯꓸ ꓗꓪ ꓐꓰ ꓑꓳ ꓙꓰˍ ꓟ ꓟꓽ ꓙꓳ꓾ ꓛꓰꓻ ꓙꓰˍ ꓟ ꓟꓽ ꓙꓳ꓿ ꓖꓳ ꓡꓱ ꓠꓬꓲ ꓢꓲ ꓒꓽ ꓬꓰ-ꓢꓴ ꓡꓰ ꓙꓱꓽ ꓗ ꓟꓸ ꓒ ꓖꓳ ꓓꓱ ꓣꓳ ꓟ ꓔꓯ ꓒꓳꓹ ꓖꓶˍ ꓡꓳ꓿ ꓠꓴ ꓠꓬ ꓟꓴꓽ ꓗꓪ ꓗꓴꓷꓼ ꓐꓰ ꓶꓼ ꓤ ꓟꓽ ꓗꓷ ꓓꓻꓳ ꓐꓰ ꓒꓳꓹ ꓖꓶˍ ꓡꓳ꓿ ꓟꓸ ꓒ ꓖꓳ ꓓꓱ ꓣꓳ ꓟ ꓠꓬ ꓙꓱꓽ ꓗ ꓔꓯ ꓬꓲ ꓢꓷꓸˍ ꓡꓳ꓿ ꓮ ꓡꓲ ꓟ ꓙꓱꓽ ꓗ ꓪꓴꓽˍ ꓟ ꓮ ꓡꓲ ꓟ ꓞꓳ ꓒꓵꓽ ꓠꓯꓹ ꓟ ꓮ ꓡꓲ ꓐ ꓪ ꓜꓲ ꓚꓲ ꓛꓬ ꓢꓲ ꓗꓪ ꓬꓳ ꓚꓰꓽ ꓟ ꓬꓲ ꓢꓷꓸˍ ꓡꓳ꓿ ꓖꓳ ꓡꓱ ꓐꓯ ꓥ ꓟꓲ ꓬꓲ ꓠꓬ ꓚꓱ ꓚꓱ ꓞꓳ ꓫꓵꓽ ꓟꓽ ꓘꓴ ꓫꓵꓽ ꓐꓯˍ ꓟ ꓣꓳ ꓡꓳꓸ ꓟꓳˍ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓔꓯ ꓠꓴ ꓠꓬ ꓟꓴꓽ ꓗꓪ ꓗꓴꓷꓼ ꓐꓰ ꓟꓽ ꓶꓻ ꓐꓰ ꓒꓳꓹ ꓖꓶˍ ꓡꓳ꓿ ꓕꓲ ꓚꓱꓹ ꓐꓯ ꓠꓬ ꓠꓴ ꓠꓬ ꓟꓴꓽ ꓗꓪ ꓗꓴꓷꓼ ꓗꓪ ꓟꓽ ꓞꓲ ꓬꓰ ꓫꓵꓽ꓿ ꓖꓳ ꓡꓱ ꓐꓯ ꓥ ꓟꓲ ꓶꓼ ꓠꓬ ꓟꓽ ꓶꓼ ꓓꓻꓳ ꓐꓰ ꓐꓯ ꓖꓶˍ ꓡꓳ꓿ ꓬꓲꓼ ꓤ ꓠꓬꓲ ꓤ ꓐꓳ ꓣꓳ ꓤꓲ ꓗꓪ ꓣꓳ ꓓꓵꓽ ꓙꓽ ꓠꓬꓲˍ ꓕꓯ ꓣꓳ ꓪꓴ-ꓢ ꓚꓱꓹ ꓔꓯ ꓪꓴ-ꓢ ꓠꓲꓹ ꓡꓶꓽ ꓔꓯ ꓢꓷꓸ ꓫꓵꓽ ꓮꓽ ꓟꓬꓹ ꓙꓳˍ ꓡꓳ꓿ ꓖꓳ ꓡꓱ ꓐꓯ ꓥ ꓟꓲ ꓣꓳ ꓬꓲ ꓑꓰꓹ ꓬꓲ ꓚꓬ ꓣꓳ ꓞꓳ ꓫꓵꓽ ꓟꓽ ꓐ ꓡ ꓫꓵꓽ ꓮꓽ ꓟꓬꓹ ꓙꓳˍ ꓡꓳ꓿ ꓝꓮꓲ ꓕꓲ ꓫꓵꓽ ꓟ ꓠꓬ ꓣꓳ ꓙꓵꓻ ꓕꓲ ꓗ ꓕꓱ ꓡꓱ ꓐꓰ ꓠꓬꓲ ꓕꓲ ꓗ ꓙꓵꓻ ꓢꓲ ꓠꓬꓲ ꓕꓲ ꓗ ꓪꓴ-ꓢ ꓣꓳ ꓛꓲ ꓟꓽ ꓟꓶ ꓐꓯˍ ꓟ ꓣꓳ ꓡꓳꓸ ꓟꓳˍ ꓡꓳ꓿ ꓢꓲ ꓒꓽ ꓬꓰ-ꓢꓴ ꓔꓯ ꓙꓵꓻ ꓕꓲ ꓗ ꓣꓳ ꓠꓬ ꓟꓴꓽ ꓗꓪ ꓗꓪ ꓟꓽ ꓢꓲ ꓬꓰ꓿ ꓢꓲ ꓒꓽ ꓬꓰ-ꓢꓴ ꓐꓯˍ ꓟ ꓡꓰ ꓐꓰ ꓪꓴ-ꓢ ꓔꓯ ꓕꓲ ꓠꓲꓹ ꓟ ꓡꓱꓸ ꓕꓲ ꓙꓽ ꓠꓲꓹ ꓡꓱꓸ ꓠꓲꓹ ꓠꓵ ꓢꓲ ꓠꓬꓲ ꓣꓳ ꓠꓴꓽ ꓞꓳ ꓣꓴ ꓔꓯ ꓥ ꓟꓲ ꓠꓲꓹ ꓠꓵ ꓠꓹ ꓟ ꓣꓳ ꓔꓯ ꓐꓯ ꓖꓶ ꓡ ꓡꓳ꓿ ꓖꓳ ꓡꓱ ꓞꓳ ꓫꓵꓽ ꓢꓴ ꓡꓰ ꓟꓴꓽ ꓗꓪ ꓗꓴꓷꓼ ꓗꓪ ꓞꓲ ꓬꓰˍ ꓡꓳ ꓐꓰ ꓢꓲ ꓒꓽ ꓬꓰ-ꓢꓴ ꓐꓯˍ ꓡꓳ꓿ ꓢꓲ ꓒꓽ ꓬꓰ-ꓢꓴ ꓡꓰ ꓥꓪ ꓔꓯ ꓢꓲ ꓒꓽꓳ ꓢꓲ ꓒꓽꓳ ꓘꓴ ꓢꓴ ꓥꓪ ꓔꓯ ꓑꓳꓸ ꓠꓬ ꓟꓴꓽ ꓗꓪ ꓗꓴꓷꓼ ꓗꓪ ꓞꓲ ꓬꓰ ꓫꓵꓽ ꓟꓽ ꓥ꓿ ꓮ ꓡꓲꓳ ꓐꓯ ꓠꓬ ꓟꓴꓽ ꓗꓪ ꓗꓪ ꓥꓪ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓞꓲ ꓬꓰˍ ꓡꓳ ꓐꓰ ꓣꓳ ꓔꓯ ꓐꓯ ꓖꓶ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓙꓵꓻ ꓠꓲꓹ ꓠꓬ ꓚꓱ ꓚꓱ ꓠꓱ ꓠꓲꓹ ꓚꓬꓹ ꓟ ꓠꓱ ꓠꓲꓹ ꓐꓹ ꓟ ꓙꓵꓻ ꓠꓲꓹ ꓥ ꓡ꓿ ꓣꓳ ꓞꓳ ꓫꓵꓽˍ ꓟ ꓤꓲ ꓙꓲ ꓢꓴ ꓢꓲ ꓤ ꓤꓲ ꓠꓬ ꓠꓱ ꓠꓲꓹ ꓠꓯꓸꓼ ꓗꓪ ꓔꓶ ꓔ ꓟ ꓤꓲ ꓥ ꓡ ꓐꓯˍ ꓟ ꓣꓳ ꓡꓳꓸ ꓠꓬꓲ ꓡꓯ ꓟꓽ ꓥ ꓫꓵꓽ ꓥꓳ ꓐꓯ ꓠꓬ ꓠꓬꓲꓸ ꓠꓬꓲ ꓢꓲ ꓒꓽ ꓬꓰ-ꓢꓴ ꓙꓱꓽ ꓗ ꓟꓸ ꓒ ꓖꓳ ꓓꓱ ꓞꓳ ꓔꓯ ꓐꓯ ꓖꓶˍ ꓟ ꓡꓰ ꓐꓰ ꓠꓴ ꓠꓬ ꓟꓴꓽ ꓗꓪ ꓗꓴꓷꓼ ꓐꓰ ꓟꓽ ꓶꓻ ꓐꓰ ꓣꓳ ꓔꓯ ꓐꓯ ꓡ ꓥꓳ꓿ ꓠꓬꓲꓸ ꓠꓬꓲ ꓟꓴꓽ ꓗꓪ ꓗꓴꓷꓼ ꓠꓬ ꓠꓴ ꓐꓱ ꓶ ꓥ ꓡꓳ ꓐꓰ ꓐꓯ ꓐ ꓡ ꓠꓹ ꓟ ꓐꓱ ꓶ ꓣꓳ ꓠꓬ ꓠꓱ ꓠꓲꓹ ꓠꓯꓸꓼ ꓗꓪ ꓐꓰ ꓚꓲ ꓛꓬ ꓝꓴꓲ ꓗꓪ ꓐꓰ ꓓꓵꓽ ꓙ ꓒꓳꓹ ꓡ ꓢꓲ ꓠꓬꓲ ꓞꓳ ꓙꓳ ꓥꓳ ꓐꓯ ꓠꓬ ꓢꓲ ꓒꓽ ꓬꓰ-ꓢꓴ ꓠꓬꓲꓸ ꓠꓬꓲ ꓣꓳ ꓔꓯ ꓟꓴꓽ ꓗꓪ ꓗꓴꓷꓼ ꓠꓬ ꓠꓴ ꓐꓰ ꓔꓬ ꓡꓳ ꓐꓰ ꓣꓳ ꓔꓯ ꓐꓯ ꓖꓶ ꓡ ꓥꓳ꓿ ꓢꓲꓽ ꓫꓬ ꓕꓳ ꓶ ꓘꓴꓽ ꓗꓪ ꓤ-ꓘꓰ ꓪꓴꓸ ꓠꓬ ꓢꓲ ꓒꓽ ꓬꓰ-ꓢꓴ ꓔꓯ ꓬꓲ ꓦꓲ ꓗꓪ ꓘꓳ ꓣꓴ ꓕꓯ ꓢꓲ ꓒꓽ ꓬꓰ-ꓢꓴ ꓡꓰ ꓬꓲ ꓔꓯ ꓠꓬꓲꓸ ꓠꓬꓲ ꓟꓴꓽ ꓗꓪ ꓗꓴꓷꓼ ꓠꓬ ꓠꓴ ꓦꓲ ꓗꓪ ꓞꓲ ꓡꓳ ꓐꓰ ꓐꓯ ꓖꓶ ꓡꓳ꓿ ꓕꓱ ꓟ ꓡꓰ ꓐꓰ ꓠꓬꓲꓸ ꓠꓬꓲ ꓣꓳ ꓠꓲꓹ ꓟ ꓡꓶꓸ ꓢꓲ ꓠꓬꓲ ꓝꓴꓲ ꓗꓪ ꓐꓰ ꓓꓵꓽ ꓙ ꓒꓳꓹ ꓡ ꓢꓲ ꓠꓬꓲ ꓢꓲ ꓒꓽ ꓬꓰ-ꓢꓴ ꓔꓯ ꓘꓳ ꓣꓴ ꓥꓳ ꓐꓯ ꓠꓬ ꓢꓲ ꓒꓽ ꓬꓰ-ꓢꓴ ꓠꓬ ꓟꓴꓽ ꓗꓪ ꓗꓴꓷꓼ ꓠꓬ ꓠꓬꓲꓸ ꓠꓬꓲ ꓠꓴ ꓦꓲ ꓗꓪ ꓞꓲ ꓡꓳ ꓐꓰ ꓣꓳ ꓔꓯ ꓐꓯ ꓟꓴ ꓖꓶ ꓡ ꓥꓳ꓿ ꓮꓽ ꓙꓵ ꓢꓴ ꓫꓬꓼ ꓕꓵꓼ ꓙꓲ ꓡ ꓢ ꓟꓳ꓿ꓟꓶ ꓦ ꓦ ꓡ ꓐꓱ ꓟꓲ ꓥꓪ ꓱ ꓠꓱ ꓗꓹ ꓟꓶ ꓞꓹ ꓐ ꓡ ꓝꓲ ꓠꓲ ꓫꓵ ꓔꓬ ꓞꓹ ꓟꓬ ꓝꓲ ꓢꓲ ꓟꓵ ꓛꓱ ꓟꓵ ꓗꓹ ꓗꓷ ꓡꓬ ꓟꓲ ꓥꓪ ꓱ ꓠꓱ ꓐꓹ ꓐ ꓥꓪ ꓔꓯ ꓠꓴ ꓡꓰ ꓖ ꓖꓶ ꓙ ꓡꓯ ꓟꓶ ꓦ ꓦ ꓟꓲ ꓟꓶ ꓞꓹ ꓐ ꓟꓲ ꓮꓽ ꓙꓵ ꓟ ꓕꓯ ꓢꓲ ꓠꓴ ꓗꓪ ꓫꓵ ꓢꓲ ꓒꓬꓱ ꓡ ꓟ ꓪꓴꓸ ꓠꓬꓲ ꓥꓪ ꓠꓲꓹ ꓗꓪ ꓫꓵ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠ ꓡꓳ ꓢꓲ ꓠꓴ ꓐꓲ ꓧꓹ ꓙꓬ ꓟꓲ ꓥꓪ ꓔꓯ ꓠꓲ ꓠꓴ ꓫꓱ ꓤ ꓙ ꓗꓴ ꓕꓲ ꓞꓲ ꓠꓴ ꓡꓯ ꓒꓯꓹ ꓗꓪ ꓮ ꓫꓵ ꓪꓴꓸ ꓠꓬꓲ ꓠꓴ ꓥꓪ ꓔꓯ ꓠꓲ ꓠꓴ ꓡ ꓥꓪ ꓡꓱ ꓙꓬ ꓟꓲ ꓥꓪ ꓔꓯ ꓖꓳ ꓖꓶ ꓠꓲꓹ ꓟ ꓫꓵ ꓢꓲ ꓥꓪ ꓪ ꓘꓴ ꓘꓶ ꓔꓯ ꓠꓴ ꓠ ꓠꓹ ꓖꓶ ꓡꓯ ꓠꓴ ꓢꓯꓼ ꓢꓲ ꓠꓬ ꓐꓲ ꓶ ꓤ ꓫꓱ ꓤ ꓔꓯ ꓘꓳ ꓣꓴ ꓟꓶ ꓠꓹ ꓟ ꓬꓲ ꓙ ꓡꓯ ꓠꓲꓹ ꓟ ꓫꓵ ꓢꓲ ꓠꓴ ꓤ ꓠꓱ ꓥꓪ ꓔꓯ ꓘꓳ ꓣꓴ ꓙ ꓖꓶ ꓠꓬ ꓥꓪ ꓠꓲꓹ ꓘꓪ ꓫꓵ ꓟꓶ ꓦ ꓡꓬ ꓕꓯ ꓟꓲ ꓟꓲ ꓣꓳ ꓖꓶ ꓬꓲ ꓙ ꓢꓯꓼ ꓔꓯ ꓖꓶ ꓓꓳ ꓢꓴ ꓪꓴ-ꓢ ꓡꓰ ꓝꓲ ꓔ ꓟ ꓙ ꓖꓴ ꓗꓪ ꓐꓰ ꓠꓴ ꓧꓹ ꓙꓬ ꓟꓲ ꓬꓲ ꓟ ꓡꓳ ꓗꓷ ꓕꓲ ꓞꓲ ꓠꓴ ꓔꓯ ꓠꓲꓹ ꓠꓵ ꓜꓽ ꓟꓲ ꓪꓴ-ꓢ ꓠꓲꓽ ꓡꓶꓽ ꓟ ꓛꓳ ꓕꓽ ꓬꓰ꓿ ꓪꓴ-ꓢ ꓬꓲ ꓚ ꓔꓲ ꓣꓳ ꓐꓱ ꓶ ꓫꓵꓽ ꓙ ꓠꓹ ꓟ ꓖꓶ ꓗꓷꓳ꓿ ꓪꓴ-ꓢ ꓠꓵꓻ ꓠꓲꓹ ꓣꓱꓽ ꓛꓰ ꓑꓶꓸ ꓓꓴ ꓣꓳ ꓠꓬ ꓬꓰ-ꓢꓴ ꓐꓲ ꓕꓲ ꓪꓽ ꓙꓲ ꓪꓽ ꓙꓳ꓿ ꓖꓳ ꓡꓱ ꓠꓬꓲ ꓠꓲ ꓪꓴꓽ ꓪ ꓡꓰ ꓪꓴ-ꓢ ꓠꓲ ꓡꓴ ꓛꓳ ꓢꓴ ꓠꓬ ꓢꓲ ꓡꓲ ꓗꓹ ꓛꓲ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠ ꓡꓳ ꓢꓲ ꓠꓴ ꓐꓲ ꓧꓹ ꓙꓬ ꓟꓲ ꓥꓪ ꓔꓯ ꓠꓲ ꓠꓵ ꓫꓱ ꓤ ꓙ ꓗꓴ ꓕꓲ ꓞꓲ ꓠꓴ ꓡꓯ ꓒꓯꓹ ꓗꓪ꓾ ꓕꓲ ꓞꓲ ꓠꓴ ꓡꓯ ꓒꓯꓹ ꓗꓪ꓿ ꓝꓮꓲ ꓝꓮ ꓢꓲ ꓠꓬꓲ ꓢꓲ ꓢꓲ ꓡꓬ ꓗꓴ ꓢꓲ ꓟꓲ ꓡꓲ ꓧꓪ ꓗꓴ ꓓꓵ ꓔꓬ ꓢ ꓓꓴ ꓚꓴ ꓔꓯ ꓑꓯꓹ ꓟ ꓗꓷ ꓩꓴ ꓡ ꓥꓳ꓿